RVA ꓡꓲ ꓞꓳ ꓢꓯꓼ ꓔꓯ ꓠꓽ ꓡꓳꓸ ꓢꓯꓼ ꓗꓷ ꓔꓬ ꓢꓴ ꓕꓲ ꓟꓵ ꓕꓲ ꓟꓵ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓘꓴ ꓜꓲ ꓞꓳ ꓟꓶꓽ ꓘꓳꓼ ꓠꓯꓸꓼ ꓗꓪ 37 ꓠꓽ ꓘꓴ ꓗꓪ ꓓꓴꓽ ꓙꓰ ꓪ꓿ ꓠꓬꓲꓸ ꓠꓬꓲ 10 ꓦ ꓟ 24 ꓠꓬꓲ 2021 ꓘꓳꓼ ꓢꓲ ꓒ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓟ-ꓘꓳ ꓕꓳ ꓶ 10 ꓕꓱ 46 ꓝꓲꓸ ꓗꓪ ꓐꓰ 51 ꓝꓲꓸ ꓗꓪ ꓛꓲ ꓟꓸ ꓢꓲꓽ ꓥꓴ꓿ ꓬꓲ ꓪꓽ ꓠꓬ ꓙꓱ-ꓡꓲ-ꓘꓳ ꓗꓪ ꓐꓰ ꓛꓲ ꓡ ꓢꓲ ꓬꓰ-ꓢꓴ ꓐꓰ ꓬꓲ ꓛꓳꓽ ꓒꓯꓹ ꓐꓴ ꓐꓰ ꓞꓳ ꓜꓴꓻ ꓞꓳ ꓟꓯꓼ ꓠꓬ ꓖꓳ ꓗꓪ ꓐꓰ ꓓꓳ ꓙꓰˍ ꓕꓯ ꓕꓲ-ꓟꓲ-ꓪꓴ ꓬꓲ ꓮꓸ ꓐꓲ ꓓꓲꓽ ꓤ ꓢꓴ ꓐ-ꓕ-ꓟꓲ-ꓪꓴ ꓟꓲ ꓔ ꓟ ꓟꓬ ꓔꓶꓹ ꓕꓲ ꓣꓳ ꓠꓬ ꓙ ꓖꓴ ꓘꓶꓽ ꓗꓪ ꓠꓬꓲꓸ ꓠꓸ ꓔꓬ ꓡꓳ꓿ ꓠ-ꓢ-ꓡꓱ ꓢꓴ ꓬꓰ-ꓢꓴ ꓡ ꓔꓬ ꓟ ꓬꓲ-ꓢꓷ-ꓡꓰ ꓠꓬꓲ ꓓ-ꓪꓵ ꓞꓲꓼ ꓤ ꓡꓯꓸ ꓤ ꓬꓰ-ꓢꓴꓳ꓾ ꓥꓪ ꓔꓯ ꓫꓱꓸ ꓤ ꓡꓯ ꓐꓰ ꓘꓴˍ ꓡꓳ꓿ ꓡ ꓞꓳ ꓮꓽ ꓟꓬꓹ ꓠꓬ ꓬꓲ ꓔꓯ ꓕ ꓢꓲ ꓟꓽ ꓪꓳꓸ ꓔꓬ ꓐꓰ ꓐꓯ ꓖꓶˍ ꓡꓳ꓿ ꓖꓳ ꓡꓱ ꓥ ꓟꓲ ꓬꓲ ꓠꓽ ꓟꓬꓽ ꓠꓬꓲ ꓮꓽ ꓘꓶꓹ ꓘꓴ ꓢꓲ ꓓ-ꓪꓵ ꓞꓲꓼ ꓤ ꓡꓯꓹ ꓤꓽꓳ꓾ ꓥꓪ ꓔꓯ ꓫꓱꓸ ꓤ ꓙꓽ ꓡꓯ ꓐꓯˍ ꓡꓳ꓿ ꓖꓳ ꓕꓯ ꓬꓰ-ꓢꓴ ꓦꓰꓼ ꓡ ꓢꓲ ꓬꓲ ꓔꓯ ꓘꓴꓻ ꓬꓰ ꓐꓯˍ ꓡꓳ꓿ ꓬꓲ ꓪꓽ ꓠꓬ ꓟꓬ ꓔꓶꓹ ꓔꓯ ꓘꓴꓻ ꓬꓰ ꓢꓲ ꓠꓴ ꓠꓲꓹ ꓟ ꓪꓴꓽ ꓡꓯ ꓐꓰ ꓔꓬ ꓔꓴ ꓡꓯ ꓬꓲ ꓠꓴ ꓔꓯ ꓘꓴˍ ꓡꓳ ꓐꓯ ꓖꓶˍ ꓡꓳ꓿ ꓖꓳ ꓡꓱ ꓠꓬꓲ ꓬꓲ ꓠꓽ ꓔꓶꓹ ꓔꓴ ꓡ ꓢꓲ ꓬꓲ ꓐꓴ ꓞꓶꓽ ꓐ-ꓢ-ꓓ ꓕ ꓬꓰ ꓢꓲ ꓠꓬꓲ ꓬꓰ-ꓢꓴ ꓔꓬ ꓗꓪ ꓡ ꓡꓳ꓿ ꓬꓰ-ꓢꓴ ꓡꓰ ꓟꓬ ꓔꓶꓹ ꓔꓯ ꓥꓪ ꓠꓴ ꓐꓱ ꓶ ꓮꓸ ꓫꓵ ꓬꓰ ꓖꓶ ꓠꓲꓹ ꓫꓵˍ ꓡ ꓐꓯˍ ꓕꓯ ꓟꓸ ꓒꓽꓳ꓾ ꓥꓪ ꓠꓬ ꓥꓪ ꓠꓬꓲ ꓟꓳꓻ ꓡ ꓠꓲꓹ ꓫꓵˍ ꓡꓳ ꓒꓳꓹ ꓖꓶˍ ꓡꓳ꓿ ꓮ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿